ꓮꓽ ꓙꓵ ꓢꓴ ꓪꓽ ꓪ ꓠꓬꓲ ꓠꓬꓲ ꓠꓬ ꓙꓲ-ꓫꓬ ꓬꓰ-ꓢꓴ ꓡꓰ-ꓳ ꓓꓽ ꓖꓶ ꓑ ꓦꓬꓼ ꓠꓬꓲ ꓥ ꓡꓳ꓿ ꓬꓲ ꓠꓬ ꓔꓲ ꓒ ꓪ ꓔꓲ ꓐꓰ ꓘꓴ ꓜꓲ ꓞꓳ ꓠꓯꓸ ꓗꓪ ꓟ ꓢꓷꓸ ꓠꓲꓹ ꓙꓳ ꓢꓴ ꓕꓲ ꓣꓳ ꓥ ꓡꓳ꓿ ꓘꓴ ꓜꓲ ꓞꓳ ꓚ ꓟꓲ ꓕꓲ ꓟ ꓡꓱꓸ ꓗꓪ ꓪꓴꓽ ꓓꓲ ꓡꓰ ꓟ ꓔꓲ ꓒ ꓓꓽ ꓪꓴꓽ ꓗꓪ ꓟ ꓕꓲ ꓣꓳ ꓥ ꓟ ꓬꓲ ꓪꓴꓸ ꓟ ꓔꓲ ꓒ ꓪ ꓔꓲ ꓡꓰ-ꓳ ꓠꓬ 400 ꓘꓳꓼ ꓕꓯ ꓣꓳ-ꓟ ꓡꓳ ꓒꓱ ꓗꓪ ꓦꓵꓻ ꓔ ꓡꓳ꓿ ꓬꓲ ꓠꓬ ꓢꓷꓸ ꓠꓲꓹ ꓐꓲ ꓜꓲ ꓢꓲ ꓙꓽ ꓜꓲꓼ ꓠꓲꓹ ꓙꓳˍ ꓟ ꓪꓴꓸ ꓠꓬꓲ ꓐꓽ ꓙꓴ ꓪꓽ ꓣ ꓕꓯ ꓬꓲ ꓠꓬ ꓔꓲ ꓒ ꓪ ꓔꓲ ꓒ ꓕꓲ ꓗꓪ ꓔꓬ ꓢꓲ ꓔꓲ ꓒ ꓪ ꓔꓲ ꓔꓯ ꓣꓱꓽ ꓙ ꓢꓴ ꓕꓲ ꓣꓳ ꓒꓱ ꓡꓳ꓿ ꓢ ꓣꓳ ꓕꓲ ꓣꓳ ꓟ ꓔꓲ ꓒ ꓪ ꓔꓲ ꓢꓲ-ꓢꓲ-ꓔꓴ ꓫꓵꓽ ꓗꓷ ꓕꓯ ꓬꓲ ꓔꓯ ꓔꓲ ꓒ ꓪ ꓔꓲ ꓙꓵꓽ ꓪ ꓗꓷ ꓗꓷꓳ꓿ ꓔꓲ ꓒ ꓪ ꓔꓲ ꓡꓰ-ꓳ ꓠꓬ ꓔꓲ ꓒ ꓪ ꓔꓲ ꓠꓬꓹ ꓖꓴ ꓥ ꓟ ꓪ-ꓔꓲ-ꓗꓷ ꓟꓬꓱ ꓓꓳꓽ ꓪꓴꓽ ꓡ ꓠꓹ ꓟ ꓫꓬꓼ ꓕꓱ ꓗꓷꓳ꓿ ꓘꓴ ꓜꓲ ꓞꓳ ꓔꓯ ꓟꓳꓼ ꓬꓲ ꓧꓪꓸ ꓡꓰˍ ꓟ ꓠꓬ 451 ꓘꓳꓼ ꓛꓬ ꓢꓲ ꓓꓳ ꓗꓪ ꓙꓱ ꓜꓲꓼ ꓖꓴ ꓗꓪ ꓬꓲ ꓪꓴꓸ ꓠꓸ ꓑ ꓕꓲ ꓗꓪ ꓛꓲ ꓬꓳ꓿ ꓛꓬ ꓢꓲ ꓓꓳ ꓗꓪ ꓙꓱ ꓜꓲꓼ ꓖꓴ ꓗꓪ ꓬꓲ ꓠꓬ ꓢꓲ ꓒꓽ ꓬꓰ-ꓢꓴ ꓠꓬ ꓪꓴ-ꓢ ꓚꓱ ꓚꓱ ꓡꓰ ꓥ ꓐꓰ ꓐꓯˍ ꓟ ꓬꓴ-ꓔ ꓛꓲ ꓢꓲ ꓐꓴ ꓬꓲ ꓪꓽ ꓓꓵꓽ ꓙꓽ ꓔ ꓟ ꓔꓯ ꓒꓳꓹ ꓔꓳ ꓢꓲ ꓢꓲ ꓒꓽ ꓬꓰ-ꓢꓴ ꓠꓬ ꓟꓲ ꓠꓯ ꓞꓳ ꓤ ꓧꓪꓽ ꓗꓳ ꓓꓴ ꓔꓯ ꓟꓲ ꓣꓳ ꓗꓷ ꓟ ꓔꓯ ꓢꓲ ꓙꓽ ꓟꓳ ꓙꓽ ꓗꓷꓳ꓿ ꓬꓲ ꓕꓳ ꓪꓳꓼ ꓔꓯ ꓔꓲ ꓒ ꓪ ꓔꓲ ꓬꓲ ꓛꓵꓽ ꓐꓴ ꓵ ꓟꓸ ꓖ ꓕꓯ ꓔꓲ ꓒ ꓓꓽ ꓐꓴ ꓥ ꓟꓲ ꓒꓲ ꓛꓱꓽ ꓠꓽ ꓡꓰ-ꓳ ꓗꓪ ꓐꓰ ꓫꓸ ꓕꓱ ꓡꓺꓳ ꓐꓰ ꓐꓯ ꓢꓲ ꓡ ꓟꓽ ꓐꓳ ꓗꓷꓳ꓿ ꓢꓲ ꓒꓽ ꓬꓰ-ꓢꓴ ꓬꓲ ꓪꓴ-ꓢ ꓚꓱ ꓚꓱ ꓥ ꓟ ꓐꓰ ꓟꓲ ꓠꓯ ꓧꓪꓽ ꓗꓳ ꓓꓴ ꓔꓯ ꓣꓳ ꓗꓷ ꓟ ꓔꓯ ꓥ ꓟꓲ ꓐꓲ ꓐꓲ ꓜꓲ ꓜꓲ ꓡꓰ ꓖꓴ ꓟꓸ ꓖꓶ ꓔ ꓟ ꓬꓲ ꓟꓸ ꓖꓶ ꓘꓶꓽ ꓠꓬ ꓮ ꓟꓶ ꓣꓳ ꓘꓴ ꓜꓲ ꓞꓳ ꓠꓯꓸ ꓗꓪ ꓟꓸ ꓖꓶ ꓓꓴ ꓕꓱ ꓟ ꓒꓱ ꓡꓳ꓿ 452 ꓘꓳꓼ ꓕꓯ ꓪꓴ-ꓢ ꓬꓲ ꓦꓲ ꓚ ꓐꓰ ꓞꓳ ꓤ ꓮꓽ ꓟꓬꓹ ꓢꓲ ꓔ ꓟ ꓮ-ꓔꓲ-ꓡ ꓕꓲ ꓦꓬꓼ ꓠꓬ ꓣꓳ-ꓟ ꓔꓯ ꓢꓰꓼ ꓡꓯꓽ ꓘꓳ ꓠꓹ ꓟ ꓬꓲ ꓟꓯꓼ ꓜꓴ ꓐꓲ ꓕꓲ ꓪꓺꓼ ꓣꓳ-ꓟ ꓡꓳ ꓒꓱ ꓗꓪ ꓡ ꓗꓷꓳ꓿ ꓖꓳ ꓕꓯ ꓣꓳ-ꓟ ꓡꓳ ꓒꓱ ꓗꓪ ꓟ ꓑ ꓫꓬꓼ ꓐꓴ ꓠꓬ ꓮꓽ ꓘꓶꓸ ꓜꓴꓻ ꓔꓬ ꓖꓴ ꓢꓲ ꓣꓳ-ꓟ ꓟꓯꓼ ꓐꓴ ꓥ ꓟꓲ ꓚꓲ ꓛꓬ ꓟꓬꓱꓽ ꓐꓰ ꓚꓲ ꓛꓬ ꓙꓵꓽ ꓪ ꓔꓯ ꓡꓳ ꓗꓷꓳ꓿ ꓖꓳ ꓕꓯ ꓔꓲ ꓒ ꓪ ꓔꓲ ꓠꓬ ꓬꓲ ꓪꓽ ꓔꓯ ꓢꓰꓼ ꓐꓰ ꓡ ꓟ ꓮ-ꓔꓲ-ꓡ ꓕꓲ ꓦꓬꓼ ꓐꓴ ꓔꓯ ꓡꓯꓼ ꓐꓶ ꓓꓴ ꓓꓴ ꓕꓲ ꓟ ꓟꓳꓸ ꓖꓶ ꓢꓲ ꓬꓲ ꓪꓽ ꓐꓴ ꓔꓯ ꓚꓲ ꓛꓬ ꓗꓴꓷꓼ ꓗꓪ ꓬꓲꓻ ꓙꓰ ꓠꓹ ꓟ ꓐꓯ ꓗꓷ ꓗꓷꓳ꓿ ꓮ-ꓔꓲ-ꓡ ꓠꓬ ꓚꓲ ꓛꓬ ꓢꓴ ꓒꓲ-ꓕꓱ ꓐꓰ ꓚꓲ ꓛꓬ ꓢꓴ ꓒꓳ-ꓡꓳ ꓐꓴ ꓠꓬ ꓟꓲ ꓠꓯ ꓗꓪ ꓓꓯꓹ ꓟ ꓬꓲ ꓪꓽ ꓘꓴ ꓜꓲ ꓞꓳ ꓔꓯ ꓟꓴꓽ ꓗꓪ ꓗꓪ ꓐꓰ ꓡꓳ ꓙ ꓠꓹ ꓟ ꓐꓱ ꓶ ꓬꓲ ꓪꓽ ꓐꓴ ꓔꓯ ꓔꓲ ꓒ ꓪ ꓔꓲ ꓗꓸ ꓠꓯꓸ ꓢꓲ ꓗꓪ ꓐꓰ ꓬꓲ ꓪꓽ ꓐꓴ ꓔꓯ ꓟꓸ ꓖꓶ ꓔꓬ ꓟ ꓔꓯ ꓟꓳꓻ ꓗꓷ ꓗꓸ ꓠꓯꓸ ꓮ-ꓔꓲ-ꓡ ꓕꓲ ꓦꓬꓼ ꓐꓴ ꓠꓲꓹ ꓟ ꓡꓶꓸ ꓗꓷ ꓢꓲ ꓚꓲ ꓛꓬ ꓗꓴꓷꓼ ꓗꓪ ꓬꓲꓻ ꓙꓰꓳ ꓐꓰˍ ꓟꓲ ꓐꓯ ꓔꓬ ꓗꓪ ꓡꓳ꓿ ꓕꓲ ꓧꓪꓹ ꓙꓳˍ ꓕꓯ ꓔꓲ ꓒ ꓪ ꓔꓲ ꓡꓰ-ꓳ ꓠꓬ ꓬꓲ ꓝꓴꓲ ꓮꓽ ꓙꓵ ꓖꓽ ꓗꓷ ꓟꓶ ꓠꓹ ꓟ ꓐꓱ ꓶ ꓚꓲ ꓛꓬ ꓢꓴ ꓒꓲ-ꓕꓱ ꓡꓱꓼ ꓜꓴ ꓗꓪ 40 ꓦꓬꓼ 40 ꓠꓬꓲ ꓙꓰ ꓢꓲ ꓪꓽ ꓘꓴ ꓗꓷꓳ꓿ ꓖꓳ ꓕꓯ ꓝꓲ ꓓꓴ ꓒꓲ-ꓕꓱ ꓡꓰ ꓬꓲ ꓔꓯ ꓔꓯ ꓟꓳꓸ ꓖꓶ ꓡ ꓢꓲ ꓔꓲ ꓒ ꓙꓵꓽ ꓪ ꓣꓴˍ ꓕꓯ ꓛꓬꓻ ꓗꓷ ꓟ ꓝꓴꓲ ꓡꓰ ꓟꓽ ꓥ ꓠꓬ ꓠꓱꓸ ꓐꓯꓼ ꓝꓴꓲ ꓮꓽ ꓙꓵ ꓔꓯ ꓪꓴ-ꓢ ꓗꓪ ꓐꓰ ꓠꓴ ꓝꓴꓲ ꓔꓯ ꓖꓼ ꓖꓶˍ ꓟ ꓟꓶ ꓗꓷꓳ ꓐꓰ ꓐꓯ ꓖꓶ ꓡ ꓡꓳ꓿ ꓖꓳ ꓗꓸ ꓠꓯ ꓬꓲ ꓠꓬ ꓔꓲ ꓒ ꓙꓵꓽ ꓪ ꓖꓶˍ ꓟ ꓔꓯ ꓞꓲꓼ ꓜꓴ ꓢꓴ ꓐꓰ ꓢꓲ ꓠꓲꓹ ꓐꓲ ꓜꓲꓼ ꓢꓴ ꓔꓯ ꓡꓰ ꓔꓲ ꓒ ꓙꓵꓽ ꓪ ꓖꓶ ꓠꓹ ꓟ ꓢꓲ ꓙꓽ ꓟꓳ ꓙꓽ ꓗꓷꓳ꓿ ꓔꓲ ꓒ ꓪ ꓔꓲ ꓡꓲ ꓣꓳ ꓠꓬ 461 ꓘꓳꓼ ꓕꓯ ꓫꓴꓳ꓿ ꓬꓲ ꓧꓪꓽ ꓗꓳ ꓓꓳ ꓔꓯ ꓠꓽ ꓪ-ꓔꓲ-ꓗꓷ ꓪꓽ ꓘꓴ ꓦꓲ ꓓꓽ ꓟ ꓗꓪ ꓮ ꓟꓶ ꓗꓪ ꓛꓲ ꓗꓷ ꓔ ꓟ ꓥ ꓡꓳ꓿